ꓥ ꓜꓳ ꓠꓽ ꓠꓬ ꓥꓪ ꓢꓰꓼ ꓖꓪ ꓖꓰ ꓠꓹ ꓟ ꓔꓯ ꓙꓽ ꓖꓶ ꓔꓬ ꓫꓵꓽ ꓥꓳ ꓟ ꓔꓯ ꓤ ꓟꓶ ꓡꓯ ꓐꓯ-ꓕ-ꓠꓬ ꓙꓳ ꓤ ꓟꓶ ꓡꓯ ꓙꓳ ꓙꓳ ꓥ ꓔꓯ ꓙꓳ ꓟ ꓔꓲ ꓝꓸ ꓠꓹ ꓙꓲ ꓡꓳ ꓑ ꓔꓬ ꓛꓲ ꓡ ꓪ ꓪꓴ-ꓢ ꓠꓲ ꓔꓯ ꓣꓯ ꓓꓰ ꓔꓲ ꓜꓴ ꓟ ꓖꓶ ꓙꓽ ꓖꓶ ꓓꓳ ꓡꓰ ꓖꓲ ꓓꓳ ꓙꓽ ꓗꓷ ꓠꓬꓲ꓿ ꓦꓯꓸ ꓟꓽ ꓔ ꓢꓲ꓿ ꓟꓲ ꓡ ꓠꓹ ꓮ ꓟ ꓐꓹ ꓗꓹ ꓖꓴ ꓟ ꓥ ꓐꓯ꓿ ꓞꓹ ꓠꓽ ꓧꓶ ꓠꓽ ꓔꓶ ꓔꓲ ꓗ ꓗꓪ ꓛꓲ ꓢꓲ ꓠꓲ ꓔꓲ ꓓꓳ ꓔꓲ ꓗ ꓠꓬꓲ ꓥꓳ꓿ ꓕꓲ ꓝꓸ ꓠꓲ ꓦꓲ ꓪꓴꓽ ꓤ ꓮꓳ ꓦꓲ ꓪꓴꓽ ꓟꓽ ꓥ꓾ ꓓꓻ ꓪꓴꓽ ꓛꓰ ꓤ ꓧꓪ ꓢꓲ ꓔꓲ ꓖꓶ ꓕꓲ ꓥꓳ꓿ ꓮꓽ ꓙꓵ ꓡꓳ ꓡꓰ ꓖꓲ ꓗꓹ ꓔ ꓥꓳ ꓐ꓿ ꓔꓲ ꓕꓳ ꓖꓴ ꓔꓲ ꓕꓳ ꓓꓯ꓾ ꓔꓲ ꓕꓳ ꓖꓴ ꓔꓲ ꓕꓳ ꓫꓱ ꓔꓲ ꓕꓳ ꓗꓹ ꓔꓬ ꓥꓳ꓿ ꓪꓽ ꓙꓳ ꓙꓳ ꓓꓯ ꓛꓲ ꓢꓲ ꓠꓲ ꓦꓯꓼ ꓗꓷ ꓡ ꓪ ꓓꓰ ꓗꓪ ꓡꓰ ꓥ꓿ ꓔ ꓔꓴ ꓟ ꓠꓲ ꓣꓳ ꓟ ꓟ ꓓꓴ ꓐꓯ ꓢꓴ ꓟ ꓥꓳ꓿ ꓔꓯ ꓗꓷ ꓠꓬ ꓘꓶꓸ ꓢꓯꓼ ꓕꓳ ꓠꓬ ꓗꓪ ꓮ ꓗꓪ ꓚꓬꓸ ꓠꓯꓼ ꓔꓯ ꓔꓯ ꓗꓪ ꓗꓷ ꓔꓯ ꓗꓪ ꓔꓯ ꓙꓽ ꓞꓲ ꓐꓴ꓿ ꓓꓳ ꓟꓯ ꓣ ꓐꓴ ꓟꓸ ꓟ ꓮꓸ ꓟꓲ ꓘꓳꓽ ꓐꓴ ꓬꓴ-ꓢꓲ-ꓠꓲ ꓐꓴ ꓟꓸ ꓒ ꓐꓬꓽ ꓡꓯꓹ ꓐꓴ ꓮ ꓕꓱ ꓗꓪ ꓠꓲ ꓣꓳ ꓞꓳ ꓪꓴꓽ ꓟ ꓠꓲ ꓙꓲ ꓙꓲ ꓡꓳꓸ ꓙ ꓠꓬ ꓕꓯ ꓣꓳ ꓕꓱ ꓗꓪ ꓠꓲ ꓠꓲꓹ ꓑꓬ ꓡꓳꓸ ꓢꓴ ꓧꓳꓽ ꓢꓴ ꓟ ꓙꓽ ꓠꓲ ꓕꓱ ꓡꓱ ꓬꓰ ꓠꓬꓲ ꓡꓱ ꓬꓰ ꓐꓯ ꓢꓲ ꓠꓲ ꓟꓸ ꓠꓬꓲ ꓙꓽ ꓡꓳ꓿ ꓠꓬꓲ ꓟ ꓬꓲ ꓞꓲ ꓞꓳ ꓪꓴꓽ ꓥꓳ ꓫꓬ ꓠꓲ ꓮ ꓐꓳ ꓠꓴ ꓢꓲ ꓘꓳ ꓢꓪ ꓠꓴ ꓡꓰ ꓕ ꓐꓯ ꓟ ꓥꓪ ꓫꓸ ꓔꓳ ꓠꓬꓲ ꓟ ꓓ ꓠꓲ ꓮ ꓫꓵ ꓬꓰ ꓐꓯ ꓠꓴ ꓢꓲ ꓐꓯ ꓟ ꓠꓽ ꓔ ꓠꓯ꓿ ꓕꓲ ꓞꓲꓼ ꓠꓲ ꓮꓸ ꓙꓰ ꓟ ꓖꓶ ꓢꓴ ꓢꓲ ꓕꓲ ꓗꓪ ꓡꓳ ꓙꓽ ꓓꓰ ꓟ ꓗꓪ ꓥ ꓕꓯ ꓥ꓿ ꓕꓲ ꓥ ꓕꓽ ꓥꓪ ꓚꓬ ꓔꓶ ꓤ ꓮꓽ ꓘꓶꓸ ꓟꓳꓻ ꓡ ꓮꓽ ꓘꓶꓸ ꓣꓳ ꓟꓳꓻ ꓡ ꓢꓲ ꓕꓲ ꓮꓽ ꓫꓵ ꓡꓯꓼ ꓗꓸ ꓮꓽ ꓫꓵ ꓡꓯꓼ ꓗꓸ ꓢꓲ ꓠꓬꓲ ꓢꓲ ꓠꓬꓲ ꓪꓴꓽ ꓗꓷ ꓢꓲ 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 ꓕꓲ ꓠꓬꓲ ꓟꓲ ꓟꓲ ꓚꓬꓴ ꓚꓬꓴ ꓠꓬꓲ ꓪꓽ ꓧꓪ ꓠꓲ ꓥꓪ ꓒꓶꓽ ꓒꓶꓽ ꓠꓲ ꓡꓯꓼ ꓒꓯꓹ ꓒꓴꓽ ꓖꓳ ꓠꓬꓲ ꓪꓽ ꓠꓬꓲ ꓥꓪ ꓫꓵꓽ ꓟ ꓓꓵꓽ ꓑꓬ ꓓꓰ ꓥꓪ ꓟꓽ ꓘꓶꓸ ꓪꓴꓽ ꓡ ꓠꓹ꓿ ꓕꓱ ꓟ ꓠꓽ ꓠꓲ ꓓꓳ ꓟꓯ ꓣ ꓬꓲ ꓪꓴꓸ ꓐꓶꓽ ꓢꓪꓸ ꓕꓽ ꓥ ꓟ ꓑꓶꓸ ꓓꓴ ꓬꓲ ꓑꓶꓸ ꓓꓰ ꓟꓽ ꓘꓶꓽ ꓥ꓿ ꓗꓸ ꓠꓯꓸ ꓢ ꓠꓬ ꓬꓲ ꓓꓰ ꓧꓪꓸ ꓟꓽ ꓓ ꓪ ꓕꓲ ꓕꓶꓹ ꓕꓲ ꓟ ꓩꓴ ꓡ ꓟ꓿ ꓕꓲ ꓟ ꓪꓯꓼ ꓐꓴ꓿ ꓬꓲ ꓢꓲ ꓠꓽ ꓢꓲ ꓢꓲ ꓪ꓿ ꓓꓳ ꓟꓯ ꓣ ꓠꓲ ꓥꓪ ꓟ ꓕꓲ ꓑꓹ ꓕꓲ ꓟ ꓒꓶꓻ ꓡ ꓪ꓿ ꓢꓲ ꓔꓯ ꓚ ꓚ ꓕꓲ ꓡ ꓡ ꓟ꓿ ꓥꓪ ꓣꓳ ꓟ ꓔꓶ ꓟ꓿ ꓧꓪ ꓔ ꓔ ꓔ ꓢꓴ ꓡꓰ ꓓꓯ ꓢꓴ ꓣꓳ ꓡꓰ ꓣꓳ ꓝꓲ꓿ ꓝꓲ ꓠꓽ ꓔꓴ ꓗꓪ ꓠꓽ ꓥꓪ ꓫꓵꓻ ꓧꓪ ꓠꓽ ꓧꓶꓽ ꓗꓴ ꓕꓴ ꓟ ꓔꓯ ꓔꓯ ꓫ ꓖꓴ ꓖꓴ ꓢꓴ ꓖꓴ ꓫꓵꓻ ꓢꓴ ꓫꓵꓻ ꓓꓵꓽ ꓑꓱꓸ ꓓꓵꓽ ꓦ ꓢꓴ ꓓꓵꓽ ꓦ ꓥꓪ ꓣꓳ ꓢꓴ ꓣꓳ ꓬꓲ ꓧꓶꓽ ꓗꓴ ꓕꓴ ꓟ꓿ ꓕꓲ ꓥꓪ ꓫꓵꓻ ꓢꓴ ꓠꓽ ꓕꓲ ꓡꓰ ꓫꓵꓻ ꓔꓴ ꓬꓰ ꓟ ꓕꓯ ꓟꓵ ꓠꓽ ꓮ ꓔꓳ ꓗꓳ ꓮ ꓠꓹ ꓕꓲ ꓞꓹ ꓗꓳ ꓮ ꓕꓯ ꓠꓽ ꓠꓬꓲ ꓖꓬ ꓕꓲ ꓕꓲ ꓜꓴ ꓟ ꓕꓲ ꓫꓵꓻ ꓕꓲ ꓫꓵꓻ ꓟ ꓮ ꓔꓳ ꓟ ꓠꓴ ꓒ ꓗꓷ ꓔꓶ ꓬꓰ ꓐꓯ ꓮ ꓠꓹ ꓡꓰ ꓫꓵꓻ ꓟ ꓮ ꓕꓯ ꓠꓽ ꓠꓬꓲ ꓟ ꓮ ꓠꓹ ꓡꓳ ꓕꓲ ꓐꓴ ꓕꓲ ꓟ ꓐꓴ ꓡꓳ꓿ ꓫꓵꓻ ꓐꓽ ꓠꓬ ꓔꓯ ꓥꓪ ꓟ ꓣꓳ ꓟꓽ ꓘꓴ ꓫꓵꓽ ꓠꓽ ꓥ ꓠꓴ ꓔꓶ ꓬꓰ ꓔꓶ ꓬꓰ꓿ ꓮ ꓗꓪ ꓕꓲ ꓟ ꓔꓶ ꓡ ꓪ꓿ ꓥꓪ ꓡꓳ ꓪ ꓥꓪ ꓡꓳ ꓪ꓿ ꓮ ꓡ ꓠꓬ ꓟ ꓪ ꓡꓳ ꓪ ꓡꓳ꓿ ꓗꓪ ꓟꓸ ꓒ ꓙꓰ ꓞꓲ ꓠꓲ ꓫ ꓐꓲ ꓫ ꓖꓶ ꓖꓶ ꓢꓲ ꓟ ꓕꓲ ꓡꓰ ꓗꓪ ꓥꓪ ꓛ ꓥꓪ ꓠꓽ ꓪ꓿ ꓕꓲ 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 ꓕꓲ꓿ ꓕꓲ ꓕꓲ ꓔꓳ ꓫ꓿ ꓥꓪ ꓡꓳ ꓮꓸ ꓫꓵ ꓡ ꓙꓽ ꓙꓳ꓿ ꓮ ꓡꓯ ꓥꓪ ꓡꓳ ꓥꓪ ꓡꓳ ꓥꓪ ꓡꓳ ꓥꓪ ꓡꓳ ꓥꓪ ꓡꓳ ꓔꓳ ꓟ꓿ ꓪꓴꓸ ꓙꓽ ꓞꓲ ꓠꓲ ꓥꓪ ꓧꓪ ꓤ ꓡꓰ ꓚ ꓠꓹ ꓧꓪ ꓤ ꓞꓲ ꓥ ꓠꓲ ꓥ ꓣꓳ ꓖꓽ ꓐꓰ ꓙꓳ ꓗꓷ ꓡꓰ ꓢꓯꓼ ꓕꓽ ꓟ꓿ ꓥꓪ ꓗꓳ ꓢꓴ ꓟ ꓠꓲ ꓗꓳ ꓗꓳ ꓛꓬ ꓤ ꓪꓴꓸ ꓛꓰ ꓤ ꓞꓲ ꓢꓲ ꓡ ꓠꓹ ꓣꓳ ꓙꓰ ꓤ ꓧꓪ ꓢꓲ ꓡ ꓠꓹ꓿ ꓕꓲ ꓑ ꓚꓳ ꓠꓽ ꓚ ꓢꓲ ꓤ ꓐꓯ ꓗꓳ ꓢꓲ ꓤ ꓐꓯ ꓐꓯ ꓠꓴ ꓟ ꓗꓪ ꓛꓲ ꓬꓰ ꓪ꓿ ꓕꓲ ꓟ ꓠꓲ ꓗꓳ ꓢꓲ ꓜꓽ ꓠꓴ ꓟ ꓕꓱ ꓟ ꓠꓲ ꓡꓱ ꓢꓲ ꓜꓽ ꓠꓴ ꓟ ꓙꓲ ꓞꓲ ꓠꓲ ꓢꓲ ꓑꓯ ꓛꓬ ꓩꓴ ꓠꓬ ꓖꓳ ꓕꓯ꓿ ꓕꓱ ꓟ ꓠꓲ ꓬꓲ ꓪꓴꓸ ꓕꓲ ꓟꓳꓼ ꓡꓳ ꓗꓪ ꓕꓲ ꓑꓹ ꓣꓳ ꓔ ꓟ ꓥꓳ꓿ ꓮꓸ ꓢ ꓘꓪ ꓘꓶꓸ ꓣꓳ ꓢꓲ ꓠꓽ ꓔ ꓥ ꓕꓱ ꓟ ꓕꓲ ꓢ ꓪ ꓡ ꓥꓳ ꓐꓯ ꓓꓴ ꓟ꓿ ꓕꓱ ꓟ ꓠꓽ ꓠꓲ ꓝꓸ ꓠꓲ ꓟꓶ ꓘꓶ ꓜꓽ ꓓꓴ ꓙꓽ ꓖꓶ ꓔꓬ ꓟ ꓥꓳ꓿ ꓟꓶ ꓘꓶ ꓜꓽ ꓜꓽ ꓓꓴ ꓬꓰ ꓓꓴ꓿ ꓕꓱ ꓟ ꓠꓲ ꓮ ꓟꓲ ꓟꓶ ꓘꓶ ꓕꓲ ꓟꓳꓼ ꓡꓳ ꓕꓲ ꓢ ꓘꓪ ꓧꓪ ꓠꓴ ꓟ ꓥꓳ ꓕꓯ ꓥꓪ ꓤ ꓛꓲ ꓠꓽ ꓤ ꓛꓲ ꓓꓳ ꓖꓳ ꓟ ꓖꓳ ꓕꓲ ꓠꓬꓲ ꓡꓰ ꓬꓲ ꓢꓲ ꓢꓴ ꓟ ꓕꓲ ꓗꓪ ꓢꓯꓼ ꓙꓰ ꓟ ꓜꓲ ꓠꓲꓹ ꓟꓳꓽ ꓠ ꓗꓪ ꓜꓽ ꓖꓶ ꓡ ꓟ ꓠꓲ ꓠꓲ ꓬꓲ ꓓꓵ ꓡꓰ ꓐꓶ ꓜꓲ ꓙꓳ ꓟ ꓠꓲ ꓬꓲ ꓓꓵ ꓑꓱ ꓑꓱ ꓙꓲ ꓚꓬ ꓐꓶ ꓜꓽ ꓘꓶ ꓕꓲ ꓣꓳ ꓜꓽ ꓟꓴ ꓜꓽ ꓕꓲ ꓠꓬꓲ ꓣꓳ ꓟ ꓠꓲ ꓚꓬ ꓥꓪ ꓥꓪ ꓪꓴꓽ ꓐꓲ ꓠꓬ ꓥ ꓕꓲ ꓞꓲ ꓬꓲ ꓖ ꓕꓲ ꓡꓯꓼ ꓟ ꓕꓯ ꓢꓲ ꓬꓰ ꓑ ꓢꓲ ꓠꓲ ꓓꓵꓽ ꓐꓬꓱ꓿ ꓕꓲ ꓟ ꓠꓲ ꓣꓳ ꓢꓯꓼ ꓙꓰ ꓟ ꓥꓳ꓿ ꓬꓲ ꓠꓲ ꓗꓹ ꓥꓪ ꓑꓶꓽ ꓗꓹ ꓟ ꓢꓴ ꓠꓲ ꓟ ꓬꓲ ꓫꓵꓽ ꓕꓲ ꓟ ꓬꓰ ꓗꓷ ꓡ ꓢꓲ ꓖꓳ ꓥꓪ ꓠꓽ ꓥꓪ ꓠꓽ ꓬꓲ ꓚꓳ ꓞꓰꓻ ꓡ ꓓꓴ ꓬꓰ ꓐꓽ ꓥꓳ꓿ ꓢꓴ ꓠꓲ ꓟ ꓬꓲ ꓫꓵꓽ ꓬꓰ ꓗꓷ ꓡ ꓢꓲ ꓠꓲ ꓕꓲ ꓫꓵꓽ ꓥ ꓗꓹ ꓣꓳ ꓟ꓿ ꓪꓴꓸ ꓡꓰ ꓗꓷ ꓕꓽ ꓠꓬ ꓖꓪ ꓙꓬ ꓒꓴ ꓟ ꓠꓲ ꓣꓳ ꓐꓯ ꓢꓯꓼ ꓟ ꓠꓲ ꓠꓲꓹ ꓟ ꓙꓰ ꓥ ꓟ ꓢꓲ ꓗꓹ ꓛꓲ ꓥ ꓟ ꓢꓲ ꓖꓪ ꓠꓲ ꓠꓲ ꓢꓲ ꓔꓲ ꓠꓬ ꓖꓪ꓿ ꓔꓯ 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 ꓮꓸ ꓘꓶ ꓮꓸ ꓘꓶ ꓛꓳꓽ ꓟ ꓔꓲ ꓣꓳ ꓟ ꓠꓽ ꓚꓲ ꓓꓳ ꓬꓰ ꓟ ꓠꓽ ꓥꓪ ꓑꓶꓸ ꓬꓰ ꓔꓲ ꓑꓶꓸ ꓕꓲ ꓟ ꓟ ꓳ꓿ ꓗꓸ ꓡ ꓟ ꓟ ꓢꓲ ꓐꓯ ꓡꓳ ꓥ꓾ ꓗꓸ ꓡ ꓟ ꓗꓽ ꓐꓬ꓿ ꓬꓲ ꓠꓽ ꓫꓸ ꓫꓸ ꓑꓸ ꓑꓸ ꓠꓲ ꓑꓳꓸ ꓟꓵꓽ ꓙꓳ ꓡꓳ ꓫꓬꓼ ꓕꓲ ꓟ ꓘꓶ꓿ ꓮ ꓔ ꓢꓲ ꓥꓪ ꓙꓳ ꓘꓴ ꓢꓲ ꓥꓪ ꓟ ꓙꓲ ꓚꓬ ꓑꓶꓸ ꓤ ꓘꓹ ꓪ ꓟ ꓕꓲ ꓧꓶꓸ ꓗꓷ ꓬꓲ ꓔꓯ ꓘꓴ ꓠ ꓗꓷ ꓡ ꓔ ꓟ꓿ ꓕꓯ ꓪ ꓠꓬ ꓟꓲ ꓘꓶ ꓥ ꓠꓴ ꓦꓳ ꓕꓯ ꓟ ꓥꓳ ꓘꓶ ꓔ ꓗ ꓛꓬ ꓟ ꓕꓲ ꓔꓳꓸ ꓕꓲ ꓟ ꓗꓪ ꓔ ꓗ ꓠꓬ ꓥ ꓐꓯ ꓠꓴ ꓟ꓿ ꓕꓱ ꓡꓱ ꓖꓼ ꓫꓱꓹ ꓖꓼ ꓣꓳ ꓓꓵꓽ ꓑꓱꓸ ꓓꓵꓽ ꓫ ꓖꓱ ꓖꓱ ꓕꓲ ꓩꓴ ꓙ ꓟ ꓥ ꓜꓲ ꓠꓴ ꓗꓹ ꓛꓲ ꓛꓲ ꓟꓲ ꓟꓲ ꓠꓽ꓿ ꓥꓪ ꓢꓰꓽ ꓤ ꓪ ꓕꓽ ꓕꓱ ꓡꓱ ꓟ ꓔꓯ ꓫꓱꓹ ꓢꓴ ꓫꓱꓹ꓾ ꓑꓶꓹ ꓢꓴ ꓑꓶꓹ꓾ ꓔꓶꓸ ꓢꓴ ꓔꓶꓸ꓾ ꓖꓱꓸ ꓢꓴ ꓖꓱꓸ꓿ ꓬꓲ ꓧꓶꓽ ꓗꓪ ꓕꓴˍ ꓟ ꓔꓯ ꓥꓪ ꓫꓵꓻ ꓔꓯ ꓠꓴ ꓬꓲ ꓧꓶꓽ ꓗꓪ ꓕꓴ꓿ ꓔꓲ ꓪꓴꓸ ꓕꓲ ꓫꓵꓽ ꓔꓲ ꓪꓴꓸ ꓕꓲ ꓟꓲꓽ ꓔꓲ ꓩꓴ ꓠꓬ ꓥ ꓜꓳ ꓗꓷ ꓙꓳ꓿ ꓥꓪ ꓓꓽ ꓢꓴ ꓓꓽ꓾ ꓥꓪ ꓣꓳ ꓢꓴ ꓣꓳ꓾ ꓫꓱꓹ ꓢꓴ ꓫꓱꓹ꓿ ꓮꓸ ꓓꓲꓽ ꓗꓹ ꓛꓬ ꓟ ꓕꓲ ꓘꓳ ꓕꓲ ꓧꓪꓹ꓿ ꓮꓸ ꓙꓵ ꓡꓳ ꓚ ꓚ ꓕꓲ ꓡꓰ ꓓꓯ ꓕꓲ ꓡꓰ ꓢꓰꓼ ꓗꓹ ꓔ ꓥꓳ ꓖꓳ꓿ ꓮ ꓠꓬꓲ ꓗꓹ ꓛꓬ ꓕꓲ ꓘꓳ ꓕꓲ ꓧꓪꓹ ꓐꓯ ꓥꓪ ꓕꓲ ꓘꓳ ꓕꓲ ꓧꓪꓹ꓿ ꓠꓲꓹ ꓟ ꓢ ꓢ ꓬꓲ ꓜꓳ ꓬꓲ ꓜꓳ ꓡ ꓗꓹ ꓢꓲ ꓕꓲ ꓢꓰꓼ ꓗꓹ ꓔ ꓥꓳ ꓥ ꓥꓳ꓿ ꓥꓪ ꓠꓽ ꓙꓲ ꓞꓲ꓿ ꓥꓪ ꓛꓬ ꓫꓸ ꓗꓲ ꓡꓳ ꓠꓬ ꓥ ꓐꓯ ꓠꓴ ꓟ ꓕꓱ꓿ ꓮ ꓝꓸ ꓠꓲ ꓟꓳꓻ ꓓꓴ ꓠꓽ ꓔꓶꓸ ꓗꓪ ꓟꓶ ꓡ ꓛꓲ ꓡ ꓪ ꓫꓵꓽ ꓥꓳ꓿ ꓮꓽ ꓙꓵ ꓢꓴ ꓪꓴꓽ ꓧꓶ ꓠꓽ ꓪꓴꓽ ꓧꓶ ꓥꓳ꓿ ꓪ ꓡꓰ ꓗꓷ ꓧꓪꓸ ꓧꓪ ꓡ ꓛꓲ ꓡ ꓪ ꓐꓯ ꓠꓴ ꓟ꓿ ꓕꓱ ꓡꓰ ꓡ ꓛꓲ ꓡ ꓪ ꓣꓳ ꓥꓪ ꓧꓪ ꓟꓯꓼ ꓟ꓿ ꓬꓲꓻ ꓡꓲꓽ ꓔꓲ ꓗꓷ ꓬꓰ ꓟ ꓣꓳ ꓜꓴ ꓟ꓿ ꓪ ꓡꓰ ꓗꓷ ꓗꓹ ꓛꓲ ꓟ ꓠꓬ ꓐꓯ ꓖꓴ ꓟ ꓓ ꓪ꓿ ꓔꓯ ꓢꓯꓼ ꓟ ꓐꓴ꓿ ꓝꓸ ꓠꓽ ꓕꓱ ꓗꓹ ꓛꓲ ꓛꓲ ꓡꓰ ꓡ ꓛꓲ ꓢꓲ ꓠꓲ ꓥ ꓜꓳ ꓗꓹ ꓛꓲ ꓛꓲ ꓐꓯ ꓠꓲ ꓟꓳꓻ ꓓꓳ ꓙꓳ ꓡꓯꓼ ꓓꓳ ꓬꓰ ꓪ꓿ ꓕꓲ ꓕꓲ ꓧꓪ ꓕꓲ ꓕꓲ ꓧꓪ ꓥꓪ ꓢꓰꓽ ꓠꓴ ꓗꓹ ꓓꓰꓽ ꓗꓹ ꓛꓲ ꓪ꓿ ꓙꓬ ꓒꓴ ꓠꓴ ꓗꓹ ꓕꓲ ꓒꓴ ꓠꓬ ꓗꓹ ꓗꓹ ꓕꓲ ꓒꓴ ꓠꓬ ꓔ ꓠꓲ ꓕꓲ ꓧꓪ ꓠꓬ ꓮꓸ ꓠꓽ ꓚꓬ ꓓꓴ ꓓꓴ ꓢꓴ ꓠꓬ ꓟꓽ ꓥ ꓐꓯ ꓠꓴ ꓗꓹ ꓔꓲ ꓬꓲ ꓗ ꓙꓳ ꓙꓳ ꓔꓲ ꓬꓰ ꓢꓴ ꓟ ꓕꓲ ꓣꓳ ꓟ ꓕꓲ ꓟ ꓟꓽ ꓐ ꓟꓽ ꓛꓱ ꓠꓹ ꓟ꓿ ꓙꓱ ꓑ ꓛꓲ ꓡ ꓤ ꓟ ꓒ ꓬꓲ ꓥ ꓔꓯ ꓥꓪ ꓟ ꓔꓯ ꓙ ꓬꓲ ꓠꓲ ꓐꓱ ꓫꓵ꓿ ꓬꓲ ꓘꓶ ꓔꓯ ꓢꓯꓼ ꓙꓳ ꓠꓬꓲ ꓟꓲ ꓤ ꓠꓲ ꓢꓯꓼ ꓙꓳ ꓠꓬꓲ ꓜꓲ ꓔꓳ ꓦꓲ ꓔꓳ ꓔ ꓔꓯ ꓛꓲ ꓡ ꓐ ꓥ ꓡꓰ ꓔꓯ ꓟ ꓛꓲ ꓮ ꓘꓶ ꓫꓸ ꓟꓳ ꓪ꓿ ꓮ ꓘꓰ꓿ ꓠꓲꓹ ꓠꓵ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ ꓐꓯ ꓩꓴ ꓡ ꓥꓳ꓿ ꓮ ꓟꓶ ꓓꓵ ꓕꓲ ꓝꓲꓸ ꓗꓪ ꓠꓲ ꓕꓲ ꓠꓲ ꓠꓯ ꓡꓱꓸꓼ ꓗꓪ ꓠꓻ ꓫꓵꓽ ꓟ ꓑꓶꓸ ꓓꓴ ꓡꓳ ꓒꓱ ꓤ ꓗꓪ ꓖꓶ ꓮꓽ ꓘꓶꓸ ꓖꓰ ꓚꓳ ꓟꓽ ꓠ ꓠꓲ ꓥ ꓠꓴꓽ ꓠꓲ ꓡꓲ ꓛꓲ ꓡꓲ ꓐꓽ ꓗꓪ ꓢꓯꓼ ꓓꓰꓽ ꓪꓴꓸ ꓡꓰ ꓖꓰ ꓗꓹ ꓣꓳ ꓫꓵꓽ ꓥ꓿ ꓗꓹ ꓗꓹ ꓛꓲ ꓛꓲ ꓛꓳꓽ ꓒꓯꓹ ꓛꓳꓽ ꓤ ꓟꓬꓹ ꓣꓳ ꓔ ꓔꓲ ꓪꓴꓸ ꓡꓰ ꓖꓰ ꓢꓲ ꓠꓲ ꓮ ꓠꓯ ꓙ ꓖꓴ ꓗꓪ ꓪꓽ ꓜꓲꓽ ꓔꓯ ꓠꓲ ꓡꓳ ꓘꓶꓽ ꓫꓵꓸ ꓠꓲ ꓡꓯꓼ ꓗꓸ ꓙꓰ ꓠꓲ ꓥꓳ ꓡꓰ ꓮꓸ ꓙꓬ ꓡꓳ ꓚ ꓚ ꓖꓰ ꓠꓲ ꓮꓸ ꓠꓸ ꓘꓶꓸ ꓗꓹ ꓛꓲ ꓟ ꓛꓲ ꓛꓲ ꓤ ꓪꓴꓸ ꓢꓲ ꓠꓲ ꓥꓪ ꓧꓪ ꓠꓲ ꓥꓪ ꓚ ꓤ ꓡ ꓜꓲꓼ ꓤ ꓠꓲ ꓥꓳ ꓡꓰ ꓮꓽ ꓘꓶꓸ ꓗꓹ ꓛꓲ ꓛꓲ ꓖꓰ ꓪ ꓡꓰ ꓪ꓿ ꓥꓪ ꓥ ꓟꓲ ꓮꓽ ꓘꓶꓸ ꓣꓳ ꓗꓴꓸ ꓔ ꓢꓴ ꓐꓹ ꓟ ꓑꓶꓸ ꓓꓴ ꓥꓪ ꓖꓶ ꓠꓲ ꓮꓽ ꓟꓬꓹ ꓣꓳ ꓟꓶ ꓡꓰ ꓟ ꓪꓴꓸ ꓕꓽ ꓤ ꓖꓶ ꓠꓲ ꓮꓽ ꓟꓬꓹ ꓤ ꓦꓲ ꓪ ꓐꓯ ꓓꓴ ꓟ ꓮꓽ ꓘꓶꓸ ꓗꓹ ꓛꓲ ꓓꓴ ꓙꓳˍ ꓡꓳ꓿ ꓟꓲꓸ ꓙꓰ ꓢꓲ ꓗꓪ ꓥ ꓟꓲ ꓬꓲ ꓙꓲ ꓙꓳˍ ꓕꓽ ꓡꓰ ꓫꓵꓸ ꓔꓲ ꓠꓲ ꓗꓹ ꓬꓲ ꓠꓲꓹ ꓫꓵˍ ꓟ ꓪꓴꓸ ꓡꓰ ꓠꓲ ꓥ ꓠꓴꓽ ꓔꓯ ꓧꓳꓽ ꓙ ꓢꓴ ꓐꓴ ꓖꓶ ꓠꓲ ꓟꓲꓸ ꓙꓰ ꓢꓲ ꓗꓪ ꓖꓶ ꓡꓰ ꓫꓵꓸ ꓧꓳꓽ ꓙ ꓡꓰ ꓙꓲ ꓠꓲꓹ ꓫꓵ ꓢꓴ ꓙꓳˍ ꓐꓰ ꓖꓶ ꓠꓲ ꓢꓷꓸ ꓡ ꓝꓲ ꓟ ꓐꓯ ꓓꓴ ꓟ꓿ ꓠꓴ ꓐꓲ ꓥꓪ ꓠꓲꓹ ꓠꓴ ꓡꓯ ꓘꓳ ꓪ ꓡꓯ ꓘꓳ ꓟ ꓠꓲꓹ ꓟ ꓗꓪ ꓐꓰ ꓮ ꓘꓶ ꓛꓲ ꓙꓲ ꓟ ꓛꓳ ꓐꓰ ꓬꓲ ꓝꓲ꓿ ꓛꓲ ꓢꓯꓸ ꓔꓬ